ꓮꓽ ꓙꓵ ꓢꓴ ꓧꓪ ꓧꓪ ꓟꓲꓽ ꓦꓲ ꓢꓯꓼ ꓗꓪ ꓐꓰ ꓮꓳ-ꓡꓯ ꓗꓪ ꓐꓰ ꓪꓴ-ꓢ ꓶꓽ ꓥꓳꓽ ꓫꓱꓹ ꓥꓳꓽ ꓐꓯ ꓘꓶꓽ ꓔꓯ ꓑꓯꓸ ꓖꓶ ꓑꓯꓹ ꓖꓶ ꓟꓶˍ ꓟ ꓣꓱꓽ ꓛꓰ ꓘꓳ ꓣꓴ ꓟꓶˍ ꓟ ꓑꓶꓸ ꓓꓴ ꓓꓽ ꓪꓴꓸ ꓠꓬ ꓐꓹ ꓐ ꓪꓴ-ꓢ ꓔꓯ ꓮꓽ ꓘꓶꓸ ꓫꓸ ꓟꓳˍ ꓡꓳ꓿ ꓠ ꓠꓹ ꓘꓳ ꓣꓴ ꓢꓴ ꓪꓽ ꓙꓵ ꓢꓴ ꓔꓯˍ ꓟꓲ ꓪꓴ-ꓢ ꓗꓪ ꓐꓰ ꓡꓻ ꓟ ꓢꓲ ꓡꓲ ꓟ ꓟꓶ ꓝꓲ꓿ ꓮꓳ-ꓡꓯ ꓗꓪ ꓪꓴ-ꓢ ꓐꓯ ꓘꓶ ꓕꓱ ꓟ ꓔꓯ ꓒꓬꓱ ꓢꓲ ꓠꓲ ꓡꓱꓸ ꓖꓶ ꓔꓬ ꓟ ꓟꓸ ꓒ ꓙꓬ ꓢꓲ ꓘꓳ ꓡꓯꓹ ꓐꓳ ꓦꓲ ꓘꓳ ꓗꓪ ꓟꓲ ꓢꓲ ꓡꓲ ꓗꓹ ꓛꓲ ꓟ ꓣꓱꓽ ꓛꓰ ꓘꓳ ꓣꓴ ꓟꓶ ꓝꓲ꓿ ꓖꓳ ꓡꓱ ꓠꓬ ꓠꓬꓲꓸ ꓟꓲ ꓠꓽ ꓠꓲꓹ ꓣꓳ ꓪꓴ-ꓢ ꓐꓯ ꓘꓶ ꓙꓽ ꓖꓶ ꓔ ꓟ ꓬꓲ ꓕꓲ ꓟꓳꓼ ꓠꓬ ꓙ ꓖꓴ ꓐꓯˍ ꓟ ꓐꓰ ꓗꓴꓸ ꓙꓲꓽ ꓙꓳ ꓢꓲ ꓠꓲ ꓪꓴ-ꓢ ꓐꓯ ꓘꓶ ꓗꓪ ꓐꓰ ꓣꓳ ꓙꓻ ꓡꓯꓽ ꓘꓳ ꓠꓲꓹ ꓫꓵˍ ꓟ ꓥ ꓡꓳ꓿ ꓖꓳ ꓡꓱ ꓥ ꓕꓯ ꓣꓳ ꓟꓲ ꓠꓯ ꓗꓪ ꓢꓯꓸ ꓔꓬ ꓕꓯ ꓠꓱꓸ ꓐꓯꓼ ꓢꓴ ꓔꓯ ꓠꓬ ꓣꓳ ꓐꓯ ꓟꓽ ꓗꓴꓸ꓿ ꓖꓳ ꓡꓱ ꓥ ꓟꓲ ꓣꓳ ꓦ ꓡꓱ ꓢꓴ ꓙꓲ-ꓢꓴ ꓢꓲ ꓤ ꓐꓴ ꓐꓱ ꓶ ꓠꓬ ꓣꓳ ꓮ ꓟꓶ ꓕꓱ ꓕꓲ ꓑꓸ ꓔꓲ ꓓꓴꓽ ꓙꓽ ꓔꓬ ꓥꓳ ꓥ꓿ ꓙ ꓖꓴ ꓐꓯˍ ꓟ ꓠꓬ ꓣꓳ ꓐꓱ ꓶ ꓠꓬ ꓠꓬꓲꓽ ꓚꓱꓹ ꓕꓲ ꓙꓳˍ ꓡꓳ꓿ ꓬꓲ ꓪꓴꓸ ꓕꓲ ꓚꓱꓹ ꓠꓬ ꓣꓳˍ ꓟ ꓙ ꓖꓴ꓾ ꓝꓮꓲ ꓕꓲ ꓚꓱꓹ ꓠꓬ ꓪꓴꓽˍ ꓟ ꓙ ꓖꓴ꓾ ꓬꓲ ꓪꓴꓸ ꓕꓲ ꓚꓱꓹ ꓠꓬ ꓟꓴꓽ ꓗꓪ ꓗꓪ ꓙꓰˍ ꓟ ꓙ ꓖꓴ꓾ ꓡꓯꓼ ꓐꓳ ꓔꓶꓸ ꓓꓴ ꓙ ꓖꓴ꓾ ꓠꓬꓲꓽ ꓚꓱꓹ ꓕꓲ ꓚꓱꓹ ꓠꓬ ꓢꓲ ꓒꓽ ꓬꓰ-ꓢꓴ ꓔꓯ ꓟꓽ ꓘꓳ ꓣꓴ ꓢꓴ ꓐꓱ ꓶ ꓙꓽ ꓖꓶ ꓔ ꓟ ꓛꓬꓽ ꓟꓵꓽ ꓙ ꓖꓴ ꓐꓯˍ ꓟ ꓕꓱ ꓡꓱ ꓣꓳ ꓢꓷꓸ ꓗꓷ ꓟ ꓥ ꓡꓳ꓿ ꓖꓳ ꓡꓱ ꓥ ꓟꓲ ꓣꓳ ꓟꓲ ꓠꓯ ꓗꓪ ꓢꓯꓸ ꓔꓬ ꓕꓯ ꓙ ꓖꓴ ꓮꓽ ꓟꓬꓹ ꓙꓳˍ ꓡꓳ ꓥ꓿ ꓠꓱꓸ ꓦꓱꓽ ꓙ ꓖꓴ꓾ ꓠꓲꓹ ꓘꓰꓽ ꓒ ꓡ ꓙ ꓖꓴ꓾ ꓡꓳ ꓓꓰ ꓙ ꓖꓴ꓾ ꓧꓶꓽ ꓛꓲ ꓙ ꓖꓴ ꓥ꓾ ꓗꓳꓽ ꓗꓷ ꓙ ꓖꓴ꓾ ꓗꓸ ꓔꓲ ꓬꓰ ꓙ ꓖꓴ꓾ ꓠꓯꓼ ꓡꓴ ꓗꓸ ꓔꓲ ꓬꓰ ꓙ ꓖꓴ꓾ ꓟꓬꓱꓽ ꓦꓱ ꓙ ꓖꓴ꓾ ꓬꓲꓻ ꓙꓬ ꓙ ꓖꓴ ꓐꓯ ꓖꓴ ꓟꓽ ꓓ ꓕꓱ ꓡꓱ ꓙꓳˍ ꓡꓳ꓿ ꓖꓳ ꓡꓱ ꓠꓬꓲ ꓙ ꓖꓴ ꓕꓱ ꓟ ꓐꓰ ꓗꓴꓸ ꓙꓲꓽ ꓙꓳ ꓢꓲ ꓠꓲꓹ ꓣꓳ ꓬꓲ ꓪꓴꓸ ꓕꓲ ꓘꓶꓽ ꓣꓳ ꓙꓻ ꓡꓯꓽ ꓘꓳ ꓠꓲꓹ ꓫꓵˍ ꓟ ꓠꓽ ꓠꓲ ꓘꓶꓽ ꓫꓵꓽ ꓡꓵ ꓦꓬꓼ ꓠꓬꓲ ꓗꓪ ꓟ ꓬꓲ-ꓢꓷ-ꓡꓰ ꓐꓴ ꓬꓲ-ꓙꓲ ꓟꓵꓽ ꓗꓪ ꓐꓰ ꓘꓷ-ꓠ ꓟꓵꓽ ꓗꓪ ꓡꓻˍ ꓟ ꓙ ꓖꓴˍ ꓐꓰ ꓗꓴꓸ ꓙꓲꓽ ꓙꓳ ꓢꓲ ꓮ ꓔꓲꓹ ꓤ ꓕꓱ ꓡꓱ ꓐꓰ ꓙꓻ ꓡꓯꓽ ꓘꓳ ꓠꓲꓹ ꓫꓵˍ ꓟ ꓙꓳˍ ꓡꓳ꓿ ꓖꓳ ꓡꓱ ꓠꓬꓲ ꓘꓶꓽ ꓫꓵꓽ ꓡꓵ ꓗꓪ ꓟ ꓬꓲꓻ ꓧꓳꓽ ꓧꓪꓽ ꓪꓴ-ꓢ꓾ ꓘꓶꓽ ꓫꓵꓽ ꓫꓵꓽ ꓗꓪ ꓟ ꓬꓲꓻ ꓧꓳꓽ ꓧꓪꓽ ꓪꓴ-ꓢ ꓠꓬ ꓕꓲ ꓡꓲꓹ ꓥ ꓡꓳ꓿ ꓕꓱ ꓟ ꓔꓯ ꓠꓴ ꓕꓽ ꓓꓵꓽ ꓙ ꓛ ꓡꓰ ꓝꓲ꓿ ꓮꓸ ꓫꓵ ꓑꓶꓸ ꓓꓴ ꓐꓯ ꓠꓬ ꓘꓶꓽ ꓫꓵꓽ ꓡꓵ ꓦꓬꓼ ꓠꓬꓲ ꓗꓪ ꓟ One Covenant Grace ꓕꓱ ꓡꓱ ꓐꓯ ꓐꓴ꓿ ꓘꓶꓽ ꓫꓵꓽ ꓡꓵ ꓦꓬꓼ ꓠꓬꓲ ꓗꓪ ꓟ ꓙ ꓟꓳ ꓘꓶꓽ ꓶꓼ ꓤ ꓫꓱꓸ ꓤ ꓣꓱꓽ ꓛꓰ ꓖꓶ ꓢꓴ ꓥ ꓟꓲ ꓬꓲ ꓧꓪ ꓧꓪ ꓪꓴ-ꓢ ꓥ ꓡꓳ꓿ ꓙꓳ ꓢꓲ ꓒꓽ ꓬꓰ-ꓢꓴ ꓥ ꓡꓳ꓿ ꓖꓳ ꓟ ꓑꓶꓸ ꓓꓴ ꓚ ꓡꓯꓽ ꓧꓪ ꓟ ꓟꓽ ꓙꓳ ꓐꓯ ꓫꓵ꓿ ꓘꓶꓽ ꓫꓵꓽ ꓫꓵꓽ ꓦꓬꓼ ꓠꓬꓲ ꓗꓪ ꓟ ꓣꓱꓽ ꓛꓰ ꓙ ꓟꓳ ꓘꓶꓽ ꓐꓯ ꓥ ꓟꓲ ꓢꓲ ꓒꓽ ꓬꓰ-ꓢꓴ ꓔꓲ ꓥ ꓡꓳ꓿ ꓝꓮꓲ ꓕꓲ ꓫꓵꓽ ꓘꓶꓽ ꓫꓵꓽ ꓡꓵꓻ ꓦꓬꓼ ꓠꓬꓲ ꓗꓪ ꓟ ꓕꓲ ꓞꓲꓼ ꓕꓲ ꓑ ꓟ ꓢꓯꓼ ꓟꓬ ꓑ ꓫꓬꓼ ꓐꓯ ꓟ ꓟꓲ ꓬꓲ ꓧꓪ ꓧꓪ ꓪꓴ-ꓢ ꓑ ꓫꓬꓼ ꓥꓳ꓿ ꓘꓶꓽ ꓫꓵꓽ ꓫꓵꓽ ꓦꓬꓼ ꓠꓬꓲ ꓗꓪ ꓟ ꓕꓲ ꓞꓲꓼ ꓕꓲ ꓑ ꓟ ꓑ ꓫꓬꓼ ꓥꓳ ꓡꓰ ꓲ-ꓕ-ꓠ ꓑꓲ-ꓐꓳ ꓐꓯ ꓟ ꓟꓲ ꓪꓴ-ꓢ ꓑ ꓫꓬꓼ ꓐꓴ ꓔꓲ ꓥ ꓐꓷ꓿ ꓖꓳ ꓡꓱ ꓢꓲ ꓠꓲ ꓕꓱ ꓟ ꓔꓯ ꓣꓳ ꓮꓸ ꓫꓵ ꓐꓯ ꓡꓯꓽ ꓘꓳ ꓓꓴ ꓢꓰꓼ ꓡꓯꓽ ꓘꓳ ꓓꓴ ꓟꓽ ꓙꓳ ꓥ ꓟꓲ ꓮ ꓟꓶ ꓣꓳ ꓠꓹ ꓕꓱ ꓡꓱ ꓘꓴ ꓜꓲ ꓞꓳ ꓮꓽ ꓟꓬꓹ ꓗꓪ ꓟꓸ ꓒ ꓟꓸ ꓟ ꓪꓴ ꓟꓸ ꓚꓱꓹ ꓚ ꓚꓱꓹ ꓗꓪ ꓐꓰ ꓮꓽ ꓟꓬꓹ ꓛꓲ ꓕꓱ ꓡꓱ ꓗꓷ ꓡꓰ ꓖꓴ ꓔꓯ ꓠꓲꓹ ꓟ ꓗꓪ ꓘꓶꓸ ꓗꓹ ꓛꓲ ꓓꓴ ꓕꓱ ꓡꓱ ꓟꓽ ꓙꓳ ꓟ ꓔꓯ ꓣꓳ ꓝꓸ ꓢꓲ ꓠꓲ ꓖꓳ ꓡꓱ ꓕꓽ ꓗ ꓡꓰ ꓝꓲ ꓡꓯ ꓥ꓿ One covenant grace ꓥ ꓙ ꓟꓳ ꓘꓶꓽ ꓶꓼ ꓤ ꓫꓱꓸ ꓤ ꓣꓱꓽ ꓛꓰ ꓟꓲ ꓪꓴ-ꓢ ꓔꓲ ꓥꓳ ꓙꓳ꓿ One eternal people ꓕꓲ ꓞꓲꓼ ꓕꓲ ꓑ ꓟ ꓢꓯꓼ ꓟꓬ ꓑ ꓫꓬꓼ ꓐꓴ ꓥ ꓟꓲ ꓪꓴ-ꓢ ꓑ ꓫꓬꓼ ꓐꓴ ꓥ ꓡꓳ ꓐꓯ ꓟ ꓔꓯ ꓓ-ꓪꓴ ꓕꓲ ꓘꓶꓽ ꓕ ꓟꓲ ꓝꓲ ꓡꓯ꓿ ꓖꓳ ꓡꓱ ꓥ ꓕꓯ ꓥꓳ ꓓꓳ ꓙꓰ ꓕꓳ 12 ꓕꓱ 37 ꓝꓲ꓾ 12꓾ ꓓꓳ ꓙꓰ ꓕꓳ 12 ꓕꓱ 37 ꓝꓲ꓿ ꓖꓳ ꓡꓱ ꓠꓬꓲ ꓬꓲ-ꓢꓷ-ꓡꓰ ꓡ ꓞꓳ ꓠꓽ ꓣ-ꓟ-ꓢꓲ ꓗꓪ ꓐꓰ ꓔꓴ ꓙꓰ ꓢꓲ ꓢꓴ-ꓘꓶ-ꓕꓷ ꓗꓪ ꓛꓲ ꓣꓳ ꓤ ꓟꓶ ꓤ ꓐꓰ ꓤ ꓠꓱ ꓤ ꓐꓴ ꓟꓽ ꓢꓪꓸ ꓢꓪ ꓞꓳ ꓑ ꓤ ꓓꓰ ꓮ ꓡ ꓛꓳ ꓫꓬꓹ ꓛꓲ ꓙꓳˍ ꓡꓳ꓿ ꓕꓱ ꓟ ꓔꓯ ꓥꓪ ꓬꓲ ꓪꓴꓸ ꓕꓲ ꓫꓵꓽ ꓠꓬꓹ ꓫꓵꓽ ꓐꓯ ꓠꓲꓹ ꓫꓵˍ ꓡꓳ ꓐꓯ ꓠꓬ ꓘꓷ-ꓠ ꓟꓵꓽ ꓥ ꓟ ꓮꓸ ꓚꓵˍ ꓐꓰ ꓐꓬꓽ ꓣꓱꓽˍ ꓟ ꓡꓳ ꓒꓱ ꓓꓽ ꓟ ꓥ ꓟ ꓙꓱ-ꓣꓴ-ꓢ-ꓡꓱ ꓗꓪ ꓐꓰ ꓬꓲ-ꓙꓲ ꓟꓵꓽ ꓮꓸ ꓔꓲ ꓟꓵꓽ ꓞꓲ ꓙꓳˍ ꓟ ꓖꓳ-ꓫꓬ-ꓠ ꓗꓪ ꓛꓲ ꓠꓬ ꓡꓳ-ꓔ ꓮ ꓟꓬ ꓕꓶꓸ ꓙꓳˍ ꓐꓯ ꓕꓽ ꓠꓯ ꓡꓳ-ꓔ ꓠꓯ 6613 ꓕꓶꓻ ꓮꓸ ꓔꓲ ꓟꓽ ꓞꓲ ꓞꓲ 6613.6 ꓟ ꓖꓳ ꓘꓶꓻ ꓛꓲ ꓙꓳˍ ꓐꓷ꓿ ꓖꓳ ꓟ ꓔꓯ ꓙꓱ-ꓣꓴ-ꓢ-ꓡꓱ ꓗꓪ ꓐꓰ ꓬꓲ-ꓙꓲ ꓟꓵꓽ ꓖꓳ-ꓫꓬ-ꓠ ꓗꓪ ꓛꓲ ꓕꓲ ꓠꓬꓲ ꓟ ꓡꓳ-ꓔ 20 ꓕꓶꓻ ꓫꓱꓽ ꓕꓯ ꓮ ꓡꓲ ꓟꓶ ꓟꓶ ꓫꓵ ꓬꓰ ꓐꓯ ꓠꓬ 332 ꓕꓲ ꓐꓶꓽ ꓟꓶ ꓫꓵ ꓬꓰ ꓐꓷ꓿ ꓕꓲ ꓘꓳꓼ ꓔꓯ ꓟꓽ ꓙꓳ꓿ ꓥꓳ ꓡꓰ ꓖꓳ ꓡꓱ ꓞꓲꓼ ꓟꓶ ꓫꓵ ꓡꓰ ꓟ ꓔꓯ ꓬꓲ-ꓢꓷ-ꓡꓰ ꓡ ꓞꓳ ꓐꓴ ꓬꓲ-ꓙꓲ ꓟꓵꓽ ꓗꓪ ꓐꓰ ꓘꓷ-ꓠ ꓟꓵꓽ ꓗꓪ ꓡ ꓕꓯ ꓮ ꓟꓬ ꓘꓳꓼ ꓟꓶ ꓫꓵ ꓪ꓿ 40 ꓘꓳꓼ ꓕꓲ ꓘꓳꓼ ꓟꓶ ꓫꓵ ꓠ ꓗꓹ ꓟ ꓔꓯ 40 ꓘꓳꓼ ꓟꓶ ꓫꓵ ꓡ ꓕꓽ ꓬꓲ ꓢꓶ ꓙꓳˍ ꓡꓳ꓿ ꓥꓳ ꓡꓰ ꓐꓯ ꓞꓲ ꓠꓹ ꓠꓬ ꓕꓲ ꓗꓪ ꓣꓳ 613 ꓕꓶꓻ ꓐꓶꓽ ꓖꓳ ꓟ ꓔꓯ ꓙꓲˍ ꓕꓯ 332 ꓓꓰꓽ ꓟꓶ ꓫꓵ ꓠ ꓗꓹ ꓟ ꓔꓯ ꓠꓬ ꓙꓳ 16400 ꓠꓬꓲ ꓟꓶ ꓫꓵ ꓣꓳ ꓙꓳ ꓬꓲ-ꓢꓷ-ꓡꓰ ꓡ ꓞꓳ ꓐꓴ ꓕꓱ ꓟ ꓔꓯ ꓠꓬ ꓮꓸ ꓫꓵ ꓔꓯ ꓐꓯ ꓠꓲꓹ ꓫꓵˍ ꓐꓯ ꓠꓬ ꓪꓴ-ꓢ ꓔꓯ ꓐꓯ ꓘꓶ ꓔꓯ ꓠ ꓠꓹ ꓕꓯ ꓟꓲ ꓠꓯ ꓗꓪ ꓟ ꓣꓱꓽ ꓛꓰ ꓶꓼ ꓤ ꓫꓱꓹ ꓤ ꓟꓵꓽ ꓥ ꓟ ꓮꓸ ꓚꓵˍ ꓐꓰ ꓐꓬꓽ ꓣꓱꓽˍ ꓟ ꓗꓪ ꓕꓲ ꓘꓳꓼ ꓠꓲꓹ ꓛꓲ ꓬꓰ ꓐꓷˍ꓾ ꓠꓲꓹ ꓞ ꓘꓳ ꓣꓴ ꓤ ꓟꓶˍ ꓐꓷˍ꓿ ꓪꓴ-ꓢ ꓠꓲꓹ ꓡꓶꓽ ꓔꓯ ꓟꓽ ꓛꓳ ꓛꓳ ꓙꓲ ꓗꓷ ꓕꓯ 40 ꓘꓳꓼ ꓟꓶ ꓫꓵ ꓬꓰ ꓐꓷˍ꓿ ꓕꓱ ꓟ ꓠꓬ ꓠꓲꓹ ꓟꓲ ꓣꓳ ꓔꓯ ꓪꓴ-ꓢ ꓙ ꓖꓴ ꓟꓲ ꓠꓯ ꓙ ꓖꓴˍ ꓐꓰ ꓗꓴꓸ ꓙꓲꓽ ꓙꓳ ꓢꓲ ꓠꓲ ꓶꓼ ꓤ ꓫꓱꓹ ꓤ ꓔꓯ ꓟꓳꓸ ꓣꓳ ꓔꓯ ꓗꓹ ꓕꓯ ꓠꓲꓹ ꓞ ꓕꓲ ꓠꓬꓲ ꓠꓯꓸꓼ ꓗꓪ ꓘꓳ ꓣꓴ ꓟꓶ ꓢꓴ ꓙꓳˍ꓾ ꓕꓲ ꓫꓵꓽ ꓠꓽ ꓔꓯ ꓢꓲ ꓘꓳ ꓣꓴ ꓟꓶ ꓢꓴ ꓙꓳˍ꓾ ꓦ ꓐ ꓕꓲ ꓟ ꓔꓯ ꓢꓲ ꓕꓲ ꓘꓳꓼ ꓔꓯ ꓢꓲ 40 ꓘꓳꓼ ꓔꓯ ꓢꓲ ꓟꓳꓽ ꓬꓲ ꓡꓰ ꓘꓳ ꓣꓴ ꓟꓳꓽ ꓬꓲ ꓕꓯ ꓡꓰ ꓘꓳ ꓣꓴ ꓟꓽ ꓟꓶ ꓢꓴˍ ꓟꓲ ꓙꓳˍ ꓐꓷˍ꓿ ꓕꓱ ꓟ ꓔꓯ ꓥꓪ ꓓꓵꓽ ꓙ ꓛꓲ ꓡ ꓕꓯ ꓬꓲ-ꓢꓷ-ꓡꓰ ꓡ ꓞꓳ ꓐꓴ ꓬꓲ ꓧꓳꓽ ꓧꓪꓽ ꓪꓴ-ꓢ ꓔꓯ ꓐꓯ ꓘꓶ ꓔꓯ ꓟꓽ ꓛꓳ ꓐꓷˍ ꓕꓯ ꓠꓽ ꓕꓲ ꓘꓳꓼ ꓓꓰꓽ ꓗꓪ ꓶꓼ ꓤ ꓫꓱꓹ ꓤ ꓟꓶ ꓠ ꓗꓹ ꓟ ꓖꓶ ꓡꓲ ꓘꓳꓼ ꓕꓯ ꓢꓲ ꓟꓶ ꓬꓰ ꓐꓷˍ꓿ ꓟꓶ ꓬꓰ ꓟ ꓢꓯꓸ ꓡꓰ ꓛꓳ ꓫꓬꓹ ꓟ ꓗꓪ ꓙꓳ ꓠꓬꓲꓽ ꓣꓳˍ ꓓꓰꓽ ꓖꓳ ꓗꓪ ꓛꓲ ꓐꓷˍ꓿ ꓮ ꓟꓶ ꓣꓳ ꓟꓲ ꓠꓯ ꓞꓳ ꓤ ꓐꓴ ꓕꓲ ꓟꓬ ꓥꓳ ꓥ꓿ ꓕꓱ ꓟ ꓑꓶꓸ ꓓꓴ ꓠꓬꓲ ꓕꓱ ꓟ ꓐꓰ ꓗꓴꓸ ꓙꓲꓽ ꓙꓳ ꓢꓲ ꓠꓲ ꓥꓪ ꓠꓲꓹ ꓟꓲ ꓢꓷꓸ ꓝꓲ ꓠꓲꓹ ꓫꓵˍ ꓟ ꓠꓬ ꓬꓲ ꓠꓬ 40 ꓘꓳꓼ ꓟꓶ ꓫꓵ ꓡꓰˍ ꓐꓷˍ꓿ ꓣꓳ ꓟꓲ ꓠꓯ ꓜꓲ ꓦꓬꓼ ꓠꓬꓲ ꓪꓴ-ꓢ ꓠꓲꓹ ꓡꓶꓽ ꓔꓯ ꓛꓳ ꓔꓯ ꓶꓼ ꓤ ꓫꓱꓹ ꓤ ꓐꓰ ꓗꓴꓸ ꓙꓲꓽ ꓙꓳˍ ꓟ ꓔꓯ ꓥꓪ ꓕꓱ ꓡꓱ ꓐꓯ ꓠꓲꓹ ꓫꓵˍ ꓡꓳ꓿ ꓖꓳ ꓡꓱ ꓠꓬꓲ ꓬꓲ ꓧꓳꓽ ꓧꓪꓽ ꓪꓴ-ꓢ ꓬꓲ ꓡꓻˍ ꓟ ꓖꓳ ꓟ ꓠꓬ ꓚꓵ ꓚꓵ ꓟ ꓥꓳ ꓕꓲ ꓫꓵꓽ ꓫꓵꓽ ꓬꓲ ꓑ ꓫꓬꓼ ꓐꓴ ꓕꓲ ꓫꓵꓽ ꓫꓵꓽ ꓜꓲꓽ ꓟꓽ ꓘꓴ ꓡꓳ ꓟ ꓔꓳꓹ ꓟꓽ ꓘꓴ ꓡꓳ ꓟ ꓐꓯ ꓕꓽ ꓡꓻ ꓐꓷˍ꓿ ꓠꓲꓽ ꓪ ꓔꓲ ꓡꓻˍ ꓟ ꓠꓽ ꓠꓬ ꓡꓰ ꓥꓪ ꓗꓹ ꓛꓲ ꓠꓲ ꓢꓲ ꓡꓲ ꓐꓰ ꓦꓲ ꓟ ꓗꓹ ꓛꓲ ꓛꓲ ꓠꓬꓲ ꓕꓽ ꓖꓳ ꓕꓲ ꓑ ꓗꓪ ꓡꓻ ꓐꓷˍ꓿ ꓠꓲꓽ ꓪ ꓔꓲ ꓠꓬ ꓬꓲ ꓓꓵꓽ ꓟꓵꓽ ꓗꓪ ꓬꓲ ꓓꓵꓽ ꓑꓱ ꓗꓪ ꓮ ꓓꓯ ꓐꓰ ꓮ ꓡꓲ ꓥꓪ ꓬꓲ ꓪꓽ ꓠꓬ ꓗꓸ ꓛꓲˍ ꓟ ꓥ ꓥꓳ ꓖꓳ ꓗꓪ ꓡꓳꓹ ꓫꓵ ꓥꓳ ꓡꓰ꓿ ꓖꓳ ꓡꓱ ꓥ ꓟꓲ ꓪꓴ-ꓢ ꓡ ꓟ ꓠꓽ ꓠꓲ ꓮꓽ ꓢꓳꓸ ꓡꓰ ꓗꓹ ꓛꓲ ꓟ ꓙꓳ ꓗꓷ ꓟ ꓑꓶꓸ ꓓꓴ ꓠꓬꓲ ꓬꓲ ꓡ ꓟ ꓔꓴ ꓗꓪ ꓡꓳꓸ ꓠꓬꓲ ꓕꓯ ꓙꓳ ꓬꓲ-ꓢꓷ-ꓡꓰ ꓡ ꓞꓳ ꓐꓴ ꓬꓲ-ꓙꓲ ꓟꓵꓽ ꓗꓪ ꓛꓳ ꓑꓸ ꓟ ꓬꓲ ꓟꓬꓽ ꓡꓰ ꓕꓯ ꓬꓲ ꓘꓳꓼ ꓗꓪ ꓪꓴ-ꓢ ꓠꓲ ꓚꓳꓹ ꓓꓳ ꓡ ꓢꓲ ꓠꓲ ꓥ ꓘꓶꓸ ꓠꓽ ꓟꓵꓽ ꓮꓸ ꓚꓵ ꓠꓲ ꓐꓬꓽ ꓙꓰ ꓟ ꓗꓪ ꓕꓱ ꓡꓱ ꓛꓲ ꓬꓰ ꓡꓳ ꓐꓯˍ ꓟ ꓔꓯ ꓣꓳ ꓢꓷꓸ ꓡꓰ ꓠꓹ ꓟ ꓕꓱ ꓡꓱ ꓥ ꓡꓳ꓿ ꓝꓮꓲ ꓬꓲ ꓘꓳꓼ ꓗꓪ ꓪꓴ-ꓢ ꓡ ꓟ ꓠꓽ ꓠꓲ ꓮ ꓡꓲ ꓫꓵꓽ ꓔꓯ ꓡ ꓐꓯ ꓕꓽ ꓠꓬ ꓢꓲ ꓒꓽ ꓬꓰ-ꓢꓴ ꓡ ꓟ ꓠꓲ ꓜꓲꓽ ꓜꓲꓽ ꓑꓲꓹ ꓑꓲꓹ ꓬꓰ ꓕꓯ ꓡ ꓐꓷˍ ꓥꓳ ꓡꓰ꓿ ꓣꓳ ꓠꓴ ꓪꓽ ꓦꓬꓼ ꓠꓬꓲ ꓗꓪ ꓜꓲꓽ ꓜꓲꓽ ꓑꓲꓹ ꓑꓲꓹ ꓐꓯ ꓠꓬ ꓮꓽ ꓟꓬꓸ ꓙꓳ ꓬꓰ ꓟꓽ ꓠꓳ ꓐꓯ ꓟꓽ ꓠꓳ꓿ ꓪꓴ-ꓢ ꓐꓯ ꓘꓶ ꓔꓯ ꓔꓲ ꓟꓽ ꓠ ꓠꓳ꓿ ꓮꓽ ꓟ ꓚꓬꓴ ꓟꓽ ꓚ ꓖꓶ ꓟ ꓑꓶꓸ ꓓꓴ ꓠꓬꓲ ꓬꓲꓻ ꓙꓬ ꓡꓰ ꓟꓲ ꓠꓯ ꓔꓯ ꓢꓲꓽ ꓫꓬ ꓡꓰ ꓢꓲ ꓠꓲ ꓪꓴꓸ ꓕꓽ ꓠꓬ ꓞꓳ ꓤ ꓠꓬ ꓬꓲ ꓦ ꓔ ꓬꓰ ꓛꓲ ꓙꓳ ꓐꓷˍ ꓥꓳ꓿ ꓖꓳ ꓡꓱ ꓥ ꓟꓲ ꓦꓲ ꓣꓳˍ ꓓꓰꓽ ꓚꓵ ꓟꓶ ꓡꓰˍ ꓥꓳ ꓡꓰ꓿ ꓖꓳ ꓕꓽ ꓠꓬ ꓢꓲ ꓒꓽ ꓬꓰ-ꓢꓴ ꓘꓶꓽ ꓫꓵꓽ ꓫꓵꓽ ꓦꓬꓼ ꓠꓬꓲ ꓗꓪ ꓣꓳ ꓛꓲ ꓡꓳ ꓐꓯ ꓕꓽ ꓠꓽ ꓔꓴ ꓗꓪ ꓟ-ꓕꓲ-ꓕꓳ 3 ꓕꓱ 1 ꓝꓲ꓾ ꓟ-ꓕꓲ-ꓕꓳ 3 ꓕꓱ 1 ꓝꓲ ꓗꓪ ꓖꓳ ꓕꓲ ꓝꓲꓸ ꓗꓪ ꓖꓳ ꓓꓱ ꓔꓲꓹ ꓒ ꓬꓳ-ꓦ ꓓꓳ ꓡ ꓢꓲ ꓬꓴ-ꓓ ꓟꓵꓽ ꓡꓲ ꓛꓲ ꓟꓵꓽ ꓛꓲ ꓗꓪ ꓟꓸ ꓟꓲ ꓚ ꓢꓲ ꓠꓬꓲ ꓟꓴ ꓗꓪꓸ ꓗꓴꓷꓼ ꓠꓷꓼ ꓡꓳ꓿ ꓠꓴ ꓪꓽ ꓠꓲꓹ ꓟ ꓡꓶꓸ ꓐꓯˍ ꓡꓳ꓿ ꓕꓱ ꓟ ꓠꓬ ꓟꓷꓽ ꓠꓷꓹ ꓝꓸ ꓢꓴ ꓬꓲ-ꓢ-ꓬ ꓡꓰ ꓡꓲ ꓛꓲ ꓟꓵꓽ ꓛꓲ ꓗꓪ ꓡ ꓞꓳ ꓕꓲ ꓣꓳ ꓘꓴꓻ ꓔꓬ ꓟ ꓢꓯꓼ ꓠꓬ ꓢꓲ ꓒꓽ ꓙ ꓖꓴ ꓠꓴ ꓪꓽ ꓙ ꓖꓶ ꓬꓲ ꓚꓱꓹ ꓔꓱꓹ ꓔꓱꓹ ꓫꓬꓼ ꓐꓯˍ ꓟ ꓖꓳ ꓕꓲ ꓣꓳ ꓥ ꓡꓳ꓿ ꓕꓱ ꓟ ꓠꓽ ꓬꓲ-ꓢꓷ-ꓡꓰ ꓡ ꓞꓳ ꓐꓴ ꓮ ꓢꓳ ꓥꓪ ꓚꓲ ꓛꓬ ꓐꓯˍ ꓟ ꓡꓰ ꓐꓰ ꓢꓲ ꓒꓽ ꓬꓰ-ꓢꓴ ꓡ ꓠꓬꓲ ꓡ ꓔꓳꓼ ꓠꓬꓹ ꓕꓲ ꓑ ꓗꓪ ꓣꓳ ꓟ ꓡ ꓞꓳ ꓐꓴ ꓡꓰ ꓠꓬꓲˍ ꓟ ꓪꓴ-ꓢ ꓑ ꓫꓬꓼ ꓔꓯ ꓧꓳꓽ ꓢꓴ ꓔꓲ ꓒ ꓐꓴ ꓒ-ꓡꓲ-ꓢꓷ ꓐꓴ ꓢ-ꓓꓳ-ꓗꓷ ꓐꓴ ꓕꓳ ꓪꓴꓽ ꓐꓴ ꓒ ꓐꓴ ꓬꓲ ꓪꓽ ꓠꓬꓲꓸ ꓢꓯꓼ ꓬꓲ ꓪꓽ ꓑꓱꓹ ꓢꓯꓼ ꓕꓱ ꓟ ꓠꓬ ꓬꓲ-ꓢꓷ-ꓡꓰ ꓑ ꓫꓬꓼ ꓐꓴ ꓡꓵꓺ ꓟꓽ ꓠ ꓗꓹ ꓬꓳ꓿ ꓟꓶꓽ ꓛꓵꓽ ꓟ ꓦꓲ ꓡꓰ ꓮꓽ ꓙꓵ ꓔꓯꓹ ꓤ ꓬꓳ꓿ ꓥ ꓖꓳ ꓟ ꓑꓶꓸ ꓓꓴ ꓠꓬꓲ ꓖꓳ ꓡꓱ ꓫꓵꓽ ꓦꓬꓼ ꓠꓬꓲ ꓛꓲ ꓡ ꓕꓯ ꓖꓳ ꓓꓱ ꓔꓲꓹ ꓖꓶ ꓢꓴ ꓬꓳ-ꓦ ꓓꓳ ꓡ ꓢꓲ ꓠꓲ ꓬꓴ-ꓓ ꓟꓵꓽ ꓛꓲ ꓗꓪ ꓬꓴ-ꓓ ꓬꓲꓼ ꓟ ꓗꓴ ꓐꓽ ꓬꓴ-ꓓ ꓬꓲꓼ ꓟ ꓚ ꓚ ꓓꓵꓽ ꓙ ꓒꓳꓹ ꓬꓲꓼ ꓡꓯ꓿ ꓠꓲꓹ ꓟ ꓡꓶ ꓟꓴꓽ ꓗꓪ ꓗꓪ ꓠꓶꓽ ꓡꓳ ꓕꓱ ꓡꓱ ꓐꓯ ꓢꓲ ꓟꓸ ꓟꓲ ꓚ ꓡꓳ꓿ ꓖꓳ ꓕꓯ ꓬꓲ ꓠꓲ ꓚ ꓗꓹ ꓕꓯ ꓬꓲ-ꓢꓷ-ꓡꓰ ꓡ ꓞꓳ ꓐꓴ ꓬꓴ-ꓓ ꓬꓲꓼ ꓟ ꓗꓳ ꓐꓽ ꓔ ꓐꓽ ꓢꓴ ꓠꓬ ꓐꓶꓽ ꓡꓰˍ ꓟ ꓠꓲꓹ ꓟ ꓡꓰ ꓬꓳ-ꓦ ꓗꓳ ꓓꓱ ꓔꓲꓹ ꓖꓶˍ ꓟ ꓬꓴ-ꓓ ꓬꓲꓼ ꓟ ꓗꓳ ꓡ ꓢꓲ ꓠꓲ ꓗꓳ ꓓꓱ ꓔꓲꓹ ꓡꓳ꓿ ꓖꓳ ꓡꓱ ꓥ ꓟꓲ ꓥꓪ ꓔꓲꓹ ꓖꓶˍ ꓟ ꓠꓬ ꓓꓵꓽ ꓙ ꓒꓳꓹ ꓬꓲꓼ ꓡ ꓢꓲ ꓠꓲ ꓠꓲꓹ ꓟ ꓡꓶꓻ ꓟ ꓗꓸ ꓚꓵ ꓔꓯ ꓢꓷꓸ ꓡꓰ ꓓꓴ ꓢꓲ ꓫꓬꓻ ꓡꓰ ꓝꓲ ꓓꓴ ꓬꓲꓻ ꓙꓬ ꓠꓲ ꓔꓲꓹ ꓖꓶˍ ꓡꓳ꓿ ꓥꓪ ꓗꓸ ꓠꓯꓸ ꓢꓲ ꓗꓪ ꓡ ꓢꓴ ꓖꓳ ꓟ ꓠꓽ ꓠꓴ ꓪꓽ ꓔꓯ ꓮ ꓡꓲ ꓥꓪ ꓢꓲ ꓫꓬ ꓟ ꓦ ꓐꓰ ꓮꓸ ꓔꓳꓸ ꓡꓰ ꓔꓲꓹ ꓖꓶ ꓡ ꓡꓳ꓿ ꓖꓳ ꓡꓱ ꓚ ꓕꓯ ꓒ-ꓡꓲ-ꓢꓷ ꓐꓴ ꓢ-ꓓꓳ-ꓗꓷ ꓐꓴ ꓕꓱ ꓕꓲ ꓧꓳꓽ ꓟ ꓖꓶ ꓠꓲ ꓖꓳ ꓗꓪ ꓡꓳ꓿ ꓥ ꓖꓳ ꓡꓱ ꓡ ꓕꓯ ꓝꓲ ꓖꓳ ꓓꓱ ꓔꓲꓹ ꓖꓶ ꓢꓴ ꓬꓳ-ꓦ ꓟꓳꓻ ꓡꓰꓳ꓿ ꓟꓳꓻ ꓡꓰ ꓕꓯ ꓮ ꓡꓲ ꓐꓯˍ ꓐꓯ ꓠꓬꓲ ꓩꓴ ꓓꓴ ꓬꓲ ꓤ ꓐꓴ ꓡ ꓠꓹ ꓟ ꓦꓶꓻ ꓠꓲꓹ ꓗꓪ ꓐꓰ ꓡꓲꓹ ꓗꓷ ꓠꓹ ꓟ ꓮꓽ ꓟ ꓡꓰ ꓠꓴ ꓪꓽ ꓔꓯ ꓬꓲꓼ ꓠꓬꓲꓸ ꓖꓶ ꓡ ꓡ꓿ ꓬꓳ-ꓦ ꓔꓳ ꓢ ꓕꓱ ꓟ ꓗꓪ ꓛꓳꓽ ꓝꓲ ꓗꓪ ꓐꓰ ꓗꓳ ꓐꓳ ꓣꓱꓽ ꓖꓶ ꓕꓽ ꓮꓽ ꓟ ꓡꓰ ꓬꓲꓼ ꓠꓬꓲꓸ ꓖꓶ ꓡ ꓡ꓿ ꓠꓴ ꓪꓽ ꓠꓬ ꓮ-ꓐ-ꓡ-ꓦ ꓞꓲ ꓤ ꓡꓯꓹ ꓤ ꓥꓳ ꓐꓯ ꓢꓲ ꓠꓲ ꓙꓵꓽ ꓗ ꓔꓯ ꓛꓳ ꓢꓲ ꓠꓲ ꓠꓴ ꓪꓽ ꓞꓳ ꓙꓳˍ ꓟ ꓠꓬ ꓙꓳ ꓬꓲ ꓧꓳꓽ ꓧꓪ ꓪꓴ-ꓢ ꓠꓬ ꓮꓸ ꓛꓲ ꓖꓴ ꓟꓬ ꓟ ꓔꓯ ꓮ ꓡꓲ ꓥꓪ ꓮ-ꓐ-ꓡ-ꓦ ꓞꓲ ꓤ ꓡꓯꓹ ꓤ ꓒꓬꓱꓼ ꓡ ꓝꓲ ꓐ ꓡ ꓡꓳ ꓐꓯˍ ꓟ ꓠꓬ ꓣꓳ ꓐꓶꓽ ꓞꓳ ꓐꓴ ꓔꓯ ꓐꓯˍ ꓟ ꓥ ꓡꓳ꓿ ꓥꓳ ꓡꓰ ꓢꓲ ꓒꓽ ꓬꓰ-ꓢꓴ ꓔꓯ ꓙꓵꓻ ꓗꓷ ꓕꓯ ꓣꓳ ꓠꓬ ꓫꓵꓽ ꓥꓪ ꓪꓴ-ꓢ ꓑ ꓫꓬꓼ ꓒꓬꓱꓼ ꓡꓳ꓿ ꓣꓳ ꓐꓶꓽ ꓞꓳ ꓐꓴ ꓮ ꓟꓶ ꓪꓴ-ꓢ ꓑ ꓫꓬꓼ ꓒꓬꓱꓼ ꓡꓳ꓿ ꓖꓳ ꓡꓱ ꓠꓬꓲ ꓕꓱ ꓟ ꓠꓬ ꓮꓽ ꓘꓶꓸ ꓠꓯꓸ ꓟ ꓐꓯ ꓘꓶ ꓔꓯ ꓐꓯ ꓔ ꓟ ꓔꓯ ꓣꓳ ꓔꓯ ꓗꓪ ꓡꓳꓸ ꓟꓳˍ ꓡꓳ꓿ ꓖꓳ ꓡꓱ ꓠꓬꓲ ꓬꓲ ꓪꓽ ꓠꓬ ꓖꓳ ꓡꓱ ꓐꓯ ꓗꓷ ꓕꓯ ꓖꓳ ꓕꓲ ꓧꓳꓽ ꓟ ꓠꓬ ꓮꓽ ꓢꓴ ꓠꓲꓹ ꓟ ꓐꓶꓽ ꓢꓲ ꓠꓲ ꓓꓵꓽ ꓙ ꓒꓳꓹ ꓡ ꓢꓲ ꓠꓲ ꓖꓳ ꓓꓱ ꓔꓲꓹ ꓡꓳ ꓐꓯˍ ꓟ ꓟꓽ ꓥ ꓥ꓿ ꓖꓳ ꓓꓱ ꓔꓲꓹ ꓖꓶ ꓢꓴ ꓬꓳ-ꓦ ꓖꓳ ꓟ ꓔꓯ ꓦ ꓟꓬ ꓢꓲꓽ ꓗꓪ ꓐꓰ ꓟꓳꓻ ꓗꓷ ꓢꓲ ꓖꓳ ꓡꓱ ꓐꓯ ꓗꓷ ꓕꓯ ꓚꓵ ꓚꓵ ꓟ ꓔꓯ ꓮꓽ ꓙꓵ ꓢꓴ ꓬꓲꓼ ꓖꓬꓳ꓿ ꓒ-ꓡꓲ-ꓢꓷ ꓐꓴ ꓢ-ꓓꓴ-ꓗꓷ ꓐꓴ ꓖꓳ ꓓꓱ ꓟꓽ ꓔꓲꓹ ꓡ꓿ ꓥꓳ ꓡꓰ ꓖꓳ ꓡꓱ ꓥ ꓟꓲ ꓬꓴ-ꓓ ꓡ ꓞꓳ ꓐꓴ ꓥ ꓟ ꓬꓲ-ꓢꓷ-ꓡꓰ ꓡ ꓞꓳ ꓐꓴ ꓠꓬ ꓐꓶꓽ ꓡꓰˍ ꓟ ꓠꓲꓹ ꓟ ꓡꓰ ꓖꓳ ꓓꓱ ꓔꓲꓹ ꓪ ꓡꓰꓳ ꓐꓯˍ ꓟ ꓔꓯ ꓓꓵꓽ ꓙ ꓒꓳꓹ ꓡ ꓢꓴ ꓮꓽ ꓟꓬꓹ ꓙꓳ ꓗꓷꓳ ꓐꓯˍ ꓟ ꓔꓯ ꓕꓱ ꓡꓱ ꓖꓳ ꓡꓱ ꓣꓳ ꓡꓳꓸ ꓟꓳˍ ꓡꓳ꓿ ꓢꓲ ꓒꓽ ꓬꓰ-ꓢꓴˍ ꓟꓲ ꓔꓲꓹ ꓖꓴ ꓗꓸ ꓠꓯꓸ ꓠꓬ ꓮ ꓡꓲ ꓬꓰˍ ꓡꓳ ꓐꓯ ꓠꓬ ꓢꓲ ꓒꓽ ꓬꓰ-ꓢꓴ ꓔꓲꓹ ꓖꓴ ꓗꓸ ꓠꓯꓸ ꓠꓬ ꓬꓲ ꓠꓽ ꓠꓬ ꓡꓳ ꓥ ꓠꓽ-ꓢ-ꓡꓱ ꓗꓪ ꓐꓰ ꓙꓳ ꓬꓴ-ꓓ ꓬꓲꓽ ꓟ ꓔꓯ ꓟꓳꓸ ꓠꓯ ꓞꓲ ꓞꓲ ꓟ ꓔꓯ ꓠꓬꓲ ꓟꓳꓻ ꓓꓳ ꓙꓳ ꓖꓶ ꓢꓴ ꓥꓳ ꓡꓰ ꓟꓵꓽ ꓛꓵꓹ ꓟ ꓗꓪ ꓟꓵꓽ ꓞꓲ ꓙꓲ ꓡ ꓝꓲ ꓢꓴ ꓡ ꓞꓳ ꓕꓲ ꓣꓳ ꓖꓳ ꓗꓪ ꓬꓲ ꓶꓼ ꓓꓳ ꓫꓱꓹ ꓓꓳ ꓚ ꓖꓶˍ ꓡꓳ ꓐꓯˍ ꓟ ꓬꓲ-ꓢ-ꓬ ꓕꓳ ꓶ ꓗꓪ ꓐꓳ ꓔ ꓟ ꓔꓯ ꓖꓴ ꓢꓲ ꓠꓲ ꓖꓳ ꓕꓲ ꓝꓲꓸ ꓗꓪ ꓟ-ꓕꓲ ꓕꓳ 4 ꓕꓱ ꓟ 17 ꓝꓲꓸ ꓗꓪ ꓖꓳ ꓕꓲ ꓝꓲꓸ ꓗꓪ ꓐꓰ ꓬꓰ-ꓢꓴ ꓠꓬ ꓟꓸ ꓟꓲ ꓚ ꓪꓴꓸ ꓔꓴ ꓢꓲ ꓟꓴ ꓗꓪ ꓗꓴꓷꓼ ꓠꓶꓽ ꓡꓳ꓿ ꓠꓴ ꓪꓽ ꓠꓲꓹ ꓟ ꓡꓶ ꓮꓽ ꓢꓳ ꓖꓳ ꓓꓱ ꓔꓲꓹ ꓖꓶ ꓢꓴ ꓬꓳ-ꓦ ꓠꓲ ꓖꓶ ꓠꓴ ꓪꓽ ꓓꓵꓽ ꓙ ꓒꓳꓹ ꓬꓲ ꓡꓯ꓾ ꓠꓴ ꓪꓽ ꓠꓲꓹ ꓟ ꓡꓶ ꓟꓴ ꓗꓪ ꓗꓴꓷꓼ ꓠꓶꓽ ꓡꓳ ꓐꓯˍ ꓟ ꓠꓽ ꓠꓲ ꓖꓳ ꓓꓱ ꓔꓲꓹ ꓖꓶ ꓢꓴ ꓬꓳ-ꓦ ꓠꓲ ꓐꓯˍ ꓟ ꓠꓽ ꓠꓬ ꓡꓰ ꓥꓪ ꓠꓲꓹ ꓟ ꓡꓶꓸˍ ꓟ ꓐꓰ ꓗꓴꓸ ꓙꓲꓽ ꓙꓳ ꓢꓲ ꓠꓲ ꓓꓵꓽ ꓙ ꓒꓳꓹ ꓡ ꓟ ꓐꓰ ꓗꓴꓸ ꓙꓲꓽ ꓙꓳ ꓢꓲ ꓡꓰ ꓐꓯˍ ꓟ ꓥ꓿ ꓢꓲ ꓒꓽ ꓬꓰ-ꓢꓴ ꓠꓲ ꓚ ꓟ ꓠꓽ ꓠꓴ ꓪꓽ ꓟꓴ ꓗꓪ ꓗꓴꓷꓼ ꓠꓶꓽ ꓡꓳ꓿ ꓠꓴ ꓪꓽ ꓓꓵꓽ ꓙ ꓒꓳꓹ ꓬꓲ ꓡꓯ꓾ ꓠꓴ ꓪꓽ ꓓꓵꓽ ꓙ ꓒꓳꓹ ꓡ ꓟ ꓟꓽ ꓙꓳˍ ꓐꓯ ꓕꓽ ꓠꓽ ꓛꓬꓼ ꓟꓵ ꓠꓽ ꓠꓴ ꓪꓽ ꓔꓯ ꓟ ꓥꓳ ꓕꓱ ꓡꓱ ꓐꓱ ꓫꓬ ꓟ ꓢꓲ ꓒꓽ ꓬꓰ-ꓢꓴ ꓠꓬ ꓖꓳ ꓡꓱ ꓟꓲ ꓕꓲ ꓫꓵꓽ ꓔꓲ ꓥꓳ꓿ ꓖꓳ ꓓꓱ ꓔꓲꓹ ꓖꓶ ꓢꓴ ꓬꓳ-ꓦ ꓠꓲ ꓟꓴ ꓗꓪ ꓗꓴꓷꓼ ꓠꓶꓽ ꓡꓳ꓿ ꓓꓵꓽ ꓙ ꓒꓳꓹ ꓬꓲ ꓡꓯ ꓐꓯˍ ꓟ ꓟꓲ ꓟꓴ ꓗꓪ ꓗꓪ ꓙ ꓖꓴ ꓔꓯ ꓐꓯ ꓔꓬ ꓫꓵꓽ ꓥꓳ꓿ ꓢꓲ ꓒꓽ ꓬꓰ-ꓢꓴ ꓠꓲ ꓐꓯˍ ꓟ ꓥ ꓟꓲ ꓟꓴ ꓗꓪ ꓗꓴꓷꓼ ꓔꓯ ꓐꓯ ꓔꓬ ꓫꓵꓽ ꓥꓳ꓿ ꓖꓳ ꓡꓱ ꓠꓬꓲ ꓢꓲ ꓒꓽ ꓬꓰ-ꓢꓴ ꓠꓲ ꓖꓳ ꓡꓱ ꓐꓯ ꓪ ꓢꓴ ꓣꓳ ꓟꓸ ꓒ ꓬꓽ ꓜꓴ ꓔ ꓠꓲ ꓲ ꓗꓴ ꓟ ꓥꓪ ꓠꓬ ꓙ ꓖꓴˍ ꓐꓰ ꓔꓱꓹ ꓚꓱꓹˍ ꓟ ꓐꓰ ꓢꓯꓼ ꓟꓬ ꓥ ꓡꓳ꓿ ꓠꓲꓹ ꓟꓲ ꓣꓳ ꓠꓲꓹ ꓟꓲ ꓥꓪ ꓚ ꓔꓬ ꓟ ꓙ ꓖꓴ ꓠꓬ ꓡꓯꓼ ꓐꓳ ꓔꓶꓸ ꓓꓴ ꓙ ꓖꓴ꓾ ꓢꓲ ꓒꓽ ꓙ ꓖꓴ ꓔꓯ ꓕꓱ ꓡꓱ ꓚ ꓠꓲꓹ ꓫꓵˍ ꓡꓳ꓿ ꓖꓳ ꓡꓱ ꓠꓬꓲ ꓥꓪ ꓠꓬ ꓙ ꓖꓴ꓾ ꓙ ꓖꓴ ꓖꓳ ꓟ ꓠꓬ ꓡꓰ ꓗꓹ ꓠꓹ ꓔꓱꓹ ꓠ ꓗꓹ ꓡꓳ꓿ ꓔꓱꓹ ꓟ ꓖꓳ ꓡꓱ ꓫꓵꓽ ꓠꓬ ꓔꓱꓹ ꓟ ꓠꓬ ꓡꓱ ꓫꓵꓽ ꓥ꓿ ꓟꓴꓽ ꓗꓪ ꓗꓪ ꓙꓰˍ ꓟ ꓢꓯꓼ ꓟꓬ ꓙ ꓖꓴ ꓥ ꓡꓳ꓿ ꓕꓲ ꓚ ꓕꓲ ꓚ ꓕꓱ ꓡꓱ ꓐꓯ ꓔꓳ ꓫꓵꓽ ꓥ ꓐ꓿ ꓥꓪ ꓠꓬ ꓙ ꓖꓴ ꓐꓯ ꓕꓽ ꓮ ꓔꓳ ꓙ ꓖꓴ ꓣꓳ ꓣꓳ ꓔꓯ ꓟꓽ ꓥ꓿ ꓥꓪ ꓒ ꓔꓯ ꓞꓯꓼ ꓖꓬ ꓟ ꓙ ꓖꓴ ꓥꓳ ꓐꓯ ꓕꓽ ꓗꓪ ꓢꓲ ꓠꓯ ꓟꓶ ꓘꓶꓽ ꓠꓲꓹ ꓒꓴ ꓡ ꓖꓶ ꓣꓳ ꓫꓵꓽ ꓔꓯ ꓟꓽ ꓥ ꓟ꓿ ꓢꓲ ꓒꓽ ꓬꓰ-ꓢꓴ ꓠꓬ ꓥꓪ ꓠꓬ ꓙ ꓖꓴ ꓐꓯ ꓕꓽ ꓙ ꓖꓴ ꓠꓬ ꓫꓵꓽ ꓥ꓿ ꓔꓱꓹˍ ꓟ ꓥ ꓡꓳ꓿ ꓔꓱꓹ ꓔꓱꓹˍ ꓐꓰ ꓮ ꓢꓳ ꓬꓲ-ꓢꓷ-ꓡꓰ ꓡ ꓞꓳ ꓐꓴ ꓬꓲ-ꓙꓲ ꓟꓵꓽ ꓗꓪ ꓐꓰ ꓙꓱ-ꓣꓴ-ꓢ-ꓡꓱ ꓗꓪ ꓠꓬ ꓕꓲ ꓘꓳꓼ ꓠꓲ ꓛꓲ ꓠ ꓗꓹ ꓟ ꓔꓱꓹ ꓔꓱꓹˍ ꓥꓳ ꓫꓵꓽ꓿ ꓪꓴ-ꓢ ꓐꓯ ꓘꓶꓽ ꓔꓯ ꓛꓳˍ ꓐꓯ ꓠꓬ ꓟꓽ ꓛꓳ ꓗꓷ ꓡꓰ ꓟ ꓑꓶꓸ ꓓꓴ ꓠꓬꓲ 40 ꓘꓳꓼ ꓟꓶ ꓫꓵ ꓡꓳ꓿ ꓖꓳ ꓡꓱ ꓠꓬ ꓥꓪ ꓠꓽ ꓬꓲ-ꓙꓲ ꓟꓵꓽ ꓥ ꓟ ꓟꓲ ꓠꓯ ꓔꓯ ꓔꓯꓺ ꓔ ꓟ ꓗꓪ ꓐꓰ ꓔꓱꓹ ꓔꓱꓹ ꓕꓱ ꓡꓱ ꓚꓱꓹ ꓟꓴ ꓖꓶ ꓥ ꓢꓲ ꓠꓲ ꓘꓷ-ꓠ ꓟꓵꓽ ꓮꓸ ꓛꓲˍ ꓐꓰ ꓐꓬꓽ ꓙꓰˍ ꓟ ꓙꓱ-ꓣꓴ-ꓢ-ꓡꓱ ꓟꓴꓽ ꓗꓪ ꓫꓵꓽ ꓟꓴꓽ ꓗꓪ ꓫꓵꓽ ꓟꓲ ꓠꓯ ꓫꓵꓽ ꓔꓯ ꓔꓯꓺ ꓔ ꓟ ꓗꓪ ꓔꓱꓹ ꓔꓱꓹˍ ꓟ ꓙ ꓖꓴ ꓠꓬ ꓥꓪ ꓥ ꓡꓳ꓿ ꓥ ꓔꓱꓹ ꓔꓱꓹˍ ꓟ ꓙ ꓖꓴ ꓖꓳ ꓟ ꓠꓬ ꓫꓵꓽ ꓥ꓿ ꓮꓽ ꓗꓶ ꓚꓳ ꓑꓸ ꓟꓵꓽ ꓗꓪ ꓐꓰ ꓬꓲ-ꓢꓷ-ꓡꓰ ꓡ ꓞꓳ ꓐꓴ ꓬꓲ-ꓙꓲ ꓟꓵꓽ ꓗꓪ ꓐꓰ ꓓꓳ ꓡ ꓢꓲ ꓠꓲ ꓡꓴ ꓡꓴ ꓡ ꓡ ꓫꓬꓼ ꓐꓰ ꓚꓲ ꓛꓬ ꓔꓱꓹ ꓚꓲ ꓛꓬ ꓔꓬ ꓟꓶˍ ꓟ ꓚꓲ ꓛꓬ ꓔꓱꓹ ꓚꓲ ꓛꓬ ꓪꓴ-ꓢ ꓔꓯ ꓫꓱ ꓖꓶ ꓢꓲ ꓠꓲ ꓓꓳꓹ ꓟꓴ ꓟꓶˍ ꓟ ꓮꓸ ꓚꓵˍ ꓐꓰ ꓐꓬꓽ ꓬꓰˍ ꓟ ꓗꓪ ꓧꓪ ꓗꓴ ꓓꓵˍ ꓐꓰ ꓗꓳꓸ ꓙꓲꓽ ꓙꓳ ꓢꓲ ꓠꓲ ꓗꓹ ꓛꓲ ꓠꓲꓹ ꓒꓴˍ ꓟ ꓙꓳ ꓢ ꓟ ꓟꓵꓽ ꓗꓪ ꓛꓲ ꓬꓰˍ ꓟ ꓐꓰ ꓕꓲ ꓡꓰ ꓠꓴ ꓪꓽ ꓕꓱ ꓕꓲ ꓑꓹ ꓟꓴꓽ ꓗꓪ ꓗꓪ ꓙꓰ ꓠꓹ ꓟ ꓙ ꓖꓴ ꓠꓬ ꓥꓪ ꓥ ꓡꓳ꓿ ꓬꓲ-ꓢꓷ-ꓡꓰ ꓡ ꓞꓳ ꓐꓴˍ ꓡꓰ ꓐꓰ ꓥꓪ ꓐꓯ ꓘꓶꓽ ꓔꓯ ꓟꓽ ꓠ ꓠꓹ ꓢꓲ ꓙꓰˍ ꓐꓯ ꓕꓽ ꓠꓽ ꓬꓲ-ꓢꓷ-ꓡꓰ ꓡ ꓞꓳ ꓐꓴ ꓠꓬ ꓘꓷ-ꓠ ꓟꓵꓽ ꓗꓪ ꓛꓲ ꓬꓰˍ ꓥ ꓟꓲ ꓠꓴ ꓪꓽ ꓠꓽ ꓘꓷ-ꓠ ꓟꓵꓽ ꓟꓽ ꓥ ꓡꓳ꓿ ꓛꓬꓼ ꓟꓵꓽ ꓗꓪ ꓙꓰˍ ꓥꓳ ꓡꓳ꓿ ꓟꓴꓽ ꓗꓪ ꓗꓪ ꓠꓶꓽ ꓡꓳ꓿ ꓓꓴꓽ ꓙꓽ ꓧꓪꓸ ꓛꓲ ꓡꓯ ꓐꓯ ꓢꓲ ꓠꓲ ꓢꓲ ꓒꓽ ꓬꓰ-ꓢꓴ ꓠꓲ ꓚꓬꓹ ꓟ ꓐꓯ ꓘꓶꓽ ꓖꓳ ꓟ ꓔꓯ ꓣꓳ ꓔꓯ ꓕꓱ ꓡꓱ ꓐꓯ ꓖꓶ ꓡ ꓕꓯ ꓚꓵ ꓚꓵ ꓟ ꓙ ꓖꓴ ꓠꓬ ꓢꓲ ꓒꓽ ꓬꓰ-ꓢꓴ ꓥ ꓡꓳ꓿ ꓔꓱꓹˍ ꓟ ꓟꓲ ꓢꓲ ꓒꓽ ꓬꓰ-ꓢꓴ ꓥ ꓡꓳ꓿ ꓢꓯꓼ ꓟꓬˍ ꓟꓲ ꓬꓲ ꓥ ꓡꓳ꓿ ꓖꓳ ꓡꓱ ꓠꓬ 40 ꓘꓳꓼ ꓫꓱꓽ ꓗꓷ ꓟ ꓐꓰ ꓗꓴꓸ ꓙꓲꓽ ꓙꓳ ꓢꓲ ꓠꓬ ꓥꓪ ꓔꓯ ꓢꓲ ꓒꓽꓳ ꓢꓲ ꓒꓽꓳ ꓢꓲ ꓒꓽꓳ ꓐꓰ ꓘꓴ ꓢꓴ ꓥ ꓔ ꓑꓳꓸ ꓠꓬ ꓕꓱ ꓕꓳ ꓧꓪ ꓥꓳ ꓫꓵꓽ ꓟꓴꓽ ꓗꓪ ꓗꓪ ꓛꓲ ꓟꓽ ꓓ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓔꓯ ꓛꓳ ꓢꓴˍ ꓡꓰ ꓢꓯꓼ ꓟꓬ ꓟꓶˍ ꓡꓳ ꓐꓯˍ ꓟ ꓠꓬ ꓖꓳ ꓟ ꓔꓯ ꓔꓯꓺ ꓔꓳ ꓫꓵꓽ ꓥꓳ꓿ 40 ꓘꓳꓼ ꓟꓶ ꓫꓵ ꓟ ꓠꓬ ꓙꓳ ꓛꓬ ꓟꓵꓽ ꓗꓪ ꓙꓰˍ ꓟ ꓕꓲ ꓗꓪ ꓔꓱꓹ ꓔꓱꓹˍ ꓟ ꓠꓬ ꓪꓴ-ꓢ ꓠꓲꓹ ꓡꓶꓽ ꓔꓯ ꓛꓳ ꓢꓴ ꓮ ꓟꓶ ꓣꓳ ꓔꓯ ꓐꓯ ꓔꓬ ꓫꓵꓽ ꓥꓳ ꓡꓰ꓿ ꓖꓳ ꓡꓱ ꓠꓬ ꓣꓳ ꓠꓬ ꓪꓴ-ꓢ ꓢꓲ ꓒꓽ ꓬꓰ-ꓢꓴ ꓙ ꓖꓴ ꓔꓯ ꓚ ꓢꓴ ꓥ ꓟ ꓐꓴ ꓓꓴ ꓠꓴ ꓙ ꓖꓴ ꓠꓬ ꓡꓰ ꓥ ꓐꓷˍ ꓧꓶꓸ ꓕꓯ ꓟ ꓥ ꓝꓲ ꓠꓲꓹ ꓟꓲ ꓗꓪ ꓐꓰ ꓠꓬ ꓟꓸ ꓒ ꓮꓸ ꓓꓵ ꓞꓲꓼ ꓙ ꓖꓴ ꓠꓬ ꓕꓱ ꓡꓱ ꓥꓳ ꓥꓳ ꓡꓰ꓿ ꓢꓲ ꓒꓽ ꓬꓰ-ꓢꓴ ꓙ ꓖꓴˍ ꓐꓰ ꓬꓰˍ ꓟ ꓬꓰ ꓖꓳ ꓟ ꓔꓯ ꓔꓯ ꓗꓷ ꓔꓱꓹˍ ꓟ ꓔꓱꓹ ꓮ ꓟꓶ ꓡꓳ ꓟꓲ ꓟꓵꓽ ꓗꓪ ꓢꓲ ꓑꓮꓲ ꓓꓽ ꓟ ꓙꓳ ꓡꓳ ꓡꓯ ꓪ ꓔꓲ ꓢꓲ ꓒꓽ ꓐꓴ ꓢꓲ ꓡꓳ꓿ ꓖꓳ ꓡꓱ ꓥ ꓕꓯ ꓑ ꓫꓬꓼ ꓐꓴ ꓔꓯ ꓫꓱꓸ ꓤ ꓗꓴ ꓫꓱꓸ ꓤ ꓟꓽ ꓗꓴ ꓐꓯˍ ꓟ ꓠꓬ ꓣꓳ ꓠꓲꓹ ꓟ ꓠꓯꓸꓼ ꓗꓪ ꓣꓳ ꓔꓱꓹ ꓣꓳ ꓢꓲ ꓢꓲ ꓠꓲ ꓖꓳ ꓕꓯ ꓟ ꓦꓬꓼ ꓠꓬꓲ ꓗꓪ ꓘꓶꓸ ꓘꓶꓸ ꓙꓲˍ ꓟ ꓦꓬꓼ ꓠꓬꓲ ꓗꓪ ꓢꓲ ꓒꓽ ꓬꓰ-ꓢꓴ ꓡ ꓢꓲ ꓠꓲ ꓚꓬꓴ ꓗꓷ ꓟ ꓫꓱ ꓫꓱˍ ꓐꓰ ꓗꓹ ꓟ ꓣꓳ ꓔꓯ ꓕꓱ ꓡꓱ ꓔꓯꓺ ꓔ ꓟ ꓙꓳˍ ꓡꓳ꓿ ꓖꓳ ꓡꓱ ꓠꓬꓲ ꓣꓳ ꓠꓽ ꓗꓴꓷꓼ ꓔꓯ ꓥ ꓟꓲ ꓣꓳ ꓑ ꓫꓬꓼ ꓐꓴ ꓔꓯ ꓮꓽ ꓘꓶꓸ ꓫꓱꓸ ꓤ ꓗꓴˍ ꓟ ꓞꓳ ꓐꓳ ꓞꓳ ꓫꓸ ꓕꓲ ꓡꓰˍ ꓐꓰ ꓑꓳ ꓟꓽ ꓣꓱꓽ ꓣꓱꓽ ꓙꓽ ꓠꓲꓹ ꓢꓲ ꓠꓲꓹ ꓜꓱꓽ ꓢꓲ ꓫꓸ ꓤ ꓟꓶ ꓤ ꓤ ꓛꓲꓽ ꓤ ꓐꓴ ꓔꓯ ꓞꓳ ꓫꓵꓽ ꓞꓳ ꓙꓲꓽ ꓟꓽ ꓐꓱ ꓐꓱ ꓖꓳ ꓡꓱ ꓫꓵꓽ ꓔꓯ ꓣꓳ ꓢꓲ ꓐꓽ ꓡ ꓕꓽ ꓘꓶꓸ ꓙꓲˍ ꓡꓳ꓿ ꓖꓳ ꓡꓱ ꓠꓬꓲ ꓕꓱ ꓗꓪ ꓠꓬ ꓣꓳ ꓢꓲ ꓠꓹ ꓟ ꓠꓬ ꓡꓰ ꓥꓪ ꓢꓲ ꓒꓽ ꓬꓰ-ꓢꓴ ꓔꓯ ꓓꓰꓽ ꓥ ꓡꓳ꓿ ꓬꓲ ꓠꓬ ꓔꓱꓹˍ ꓡꓳ ꓙꓲˍ ꓡꓳ꓿ ꓖꓳ ꓡꓱ ꓠꓬꓲ ꓟꓴꓽ ꓗꓪ ꓗꓴꓷꓼ ꓗꓪ ꓣꓳ ꓕꓱ ꓡꓱ ꓛꓲ ꓠꓹ ꓟ ꓐꓰ ꓗꓴꓸ ꓙꓲꓽ ꓙꓳ ꓢꓲ ꓠꓲ ꓟꓴꓽ ꓗꓪ ꓗꓴꓷꓼ ꓗꓪ ꓠꓬ ꓟꓴ ꓖꓶ ꓓꓴ ꓕꓳ ꓪ ꓡꓰ ꓥꓪ 20 ꓕꓱ ꓟ 21 ꓕꓱ ꓟ 10 ꓝꓲꓸ ꓗꓪ꓾ 21 ꓕꓱ ꓟ 10 ꓝꓲꓸ ꓗꓪ ꓟꓴꓽ ꓗꓪ ꓝꓲ ꓓꓴ ꓠꓬ ꓢꓲꓽ ꓫꓬ ꓦꓲ ꓠꓯꓸꓼ ꓗꓪ ꓥꓪ ꓔꓯ ꓮꓽ ꓘꓶꓸ ꓪꓴꓽˍ ꓟ ꓐꓰ ꓟꓴˍ ꓟ ꓖꓳ ꓗꓪ ꓔꓯꓹ ꓓꓯ ꓙꓰ ꓢꓲ ꓟꓴꓽ ꓗꓪ ꓪꓴ-ꓢ ꓔꓯ ꓐꓰ ꓬꓯꓼ ꓡ ꓟ ꓢꓲꓽ ꓫꓬ ꓟ ꓡꓳ ꓒꓱ ꓙꓲ-ꓣꓴ-ꓢ-ꓡꓱ ꓟꓳꓸ ꓖꓶ ꓡꓺꓳ꓿ ꓡꓳ ꓒꓱ ꓖꓳ ꓟ ꓠꓬ ꓪꓴ-ꓢ ꓬꓲ ꓐꓬꓱꓼ ꓡꓱꓼ ꓡꓱˍ ꓟ ꓙꓳ ꓢꓲ ꓮꓽ ꓘꓶꓸ ꓒꓵꓽˍ ꓟ ꓒꓵꓽ ꓡꓳˍ ꓡꓰ ꓐꓰ ꓐꓽ ꓢꓲ ꓠꓬꓲ ꓒꓵꓽ ꓡꓳ ꓫꓬꓻ ꓡꓰ ꓐꓰ ꓫꓬꓻ ꓫꓬꓻ ꓡꓰ ꓗꓹ ꓟ ꓒꓵꓽ ꓡꓳ ꓠꓯꓹ ꓬꓰˍ ꓡꓰ ꓐꓰ ꓣꓴ ꓓꓳ ꓡ ꓡꓳ꓿ ꓢꓲ ꓒꓽ ꓬꓰ-ꓢꓴ ꓡꓯꓼ ꓐꓳ ꓔꓶꓸ ꓓꓴ ꓙ ꓖꓴ ꓗꓪ ꓣꓳ ꓫꓵꓻ ꓟ ꓙ ꓖꓴ ꓠꓬ ꓒꓴ ꓙ ꓖꓴ ꓖꓶ ꓟꓽ ꓥ꓾ ꓟꓽ ꓥ꓾ ꓪꓲꓸ ꓙ ꓖꓴ ꓖꓶ ꓟꓽ ꓥ ꓐꓷˍ ꓫꓵꓻ ꓚꓴ ꓚ ꓚ ꓟ ꓫꓵꓻ ꓚ ꓚ ꓟ ꓫꓵꓻ ꓙ ꓖꓴ ꓟꓬ ꓐ ꓫꓵꓻ ꓙ ꓖꓴ ꓖꓬ ꓟ ꓚ ꓚꓱ ꓥ ꓐꓷˍ꓿ ꓖꓳ ꓗꓪ ꓣꓳ ꓙꓲˍ ꓟ ꓥ ꓐꓷˍ꓿ ꓦꓲ ꓖꓳ ꓟ ꓠꓬ ꓫꓵꓻ ꓔꓯ ꓟꓳꓸ ꓡꓰ ꓥꓪ ꓕꓲ ꓔꓴ ꓥꓪ ꓦ ꓕꓶ ꓪꓴꓽ ꓔꓯ ꓡꓰ ꓠꓲ ꓕꓲ ꓔꓴ ꓥꓪ ꓦ ꓕꓶ ꓟꓳꓻ ꓔꓯ ꓡꓰ ꓡꓳ ꓔ ꓕꓲ ꓔꓴ ꓥꓪ ꓦ ꓕꓶ ꓕꓽ ꓠꓽ ꓖꓳ ꓟ ꓮꓽ ꓙꓵ ꓫꓵꓻ ꓡꓰ ꓒꓴ ꓚ ꓚ ꓕꓲ ꓔꓴ ꓥꓪ ꓦ ꓝꓸ ꓓꓰ ꓐꓯ ꓟꓳ꓿ ꓮꓽ ꓙꓵ ꓫꓵꓻ ꓚ ꓚ ꓖꓶˍ ꓟ ꓙ ꓖꓴ ꓥ ꓡꓳ꓿ ꓥ ꓖꓳ ꓟ ꓡꓳ ꓒꓱ ꓠꓬꓲ ꓗꓴꓸ ꓚ ꓗꓪ ꓠꓬ ꓡꓰ ꓥꓪ ꓗꓹ ꓛꓲˍ ꓟ ꓬꓲ ꓢꓯꓼ ꓟꓬ ꓬꓲ ꓙꓬ ꓓꓳ ꓡ ꓡꓳ꓿ ꓗꓳ ꓐꓽ ꓔ ꓐꓽ ꓗꓪ ꓠꓬ ꓢꓯꓼ ꓟꓬ ꓢꓲ ꓢꓶ ꓙꓳˍ ꓡꓳ꓿ ꓪꓴ-ꓢ ꓙ ꓖꓴ ꓥ ꓟ ꓢꓲ ꓒꓽ ꓬꓰ-ꓢꓴ ꓙ ꓖꓴ ꓟ ꓟꓴꓽ ꓗꓪ ꓗꓪ ꓠꓬ ꓕꓱ ꓡꓱ ꓫꓵꓽ ꓥ ꓐꓷˍ ꓐꓯˍ ꓟ ꓔꓯ ꓣꓳ ꓠꓲꓹ ꓟꓲ ꓢꓷꓸ ꓡꓰ ꓠꓹ ꓟ ꓐꓱ ꓶ ꓥꓪ ꓠꓬ ꓙ ꓖꓴˍ ꓐꓰ ꓔꓱꓹ ꓚꓱꓹˍ ꓟ ꓐꓰ ꓢꓯꓼ ꓟꓬ ꓥ ꓡꓳ ꓐꓯˍ ꓟ ꓐꓰ ꓗꓴꓸ ꓙꓲꓽ ꓙꓳ ꓢꓲ ꓣꓳ ꓕꓱ ꓡꓱ ꓙ ꓡꓯꓽ ꓘꓳˍ ꓕꓯ ꓘꓶꓽ ꓫꓵꓽ ꓡꓱꓸ ꓦꓬꓼ ꓠꓬꓲ ꓗꓪ ꓟꓲ ꓠꓯ ꓔꓯ ꓔꓯꓹ ꓔ ꓟ ꓬꓲ-ꓙꓲ ꓟꓵꓽ ꓗꓪ ꓐꓰ ꓟꓴꓽ ꓗꓪ ꓗꓴꓷꓼ ꓔꓯ ꓔꓯꓹ ꓔ ꓟ ꓘꓷ-ꓠ ꓟꓵꓽ ꓗꓪ ꓛꓲ ꓠꓹ ꓟ ꓐꓱ ꓶ ꓠꓬ 130 ꓠꓬꓲ ꓕꓲ ꓘꓳꓼ ꓓꓰꓽ ꓫꓱꓽˍ ꓐꓯ ꓥ ꓟꓲ ꓪꓴ-ꓢ ꓠꓲꓹ ꓡꓶꓽ ꓔꓯ ꓟꓽ ꓛꓳ ꓛꓳ ꓫꓵꓽ ꓗꓷ ꓕꓯ 40 ꓘꓳꓼ ꓟꓶ ꓫꓵ ꓡꓰˍ ꓡꓳ꓿ ꓖꓳ ꓟ ꓠꓬ ꓶꓼ ꓤ ꓫꓱꓹ ꓤ ꓔꓯ ꓟꓳꓸ ꓣꓳ ꓔꓯꓹ ꓔ ꓟ ꓥ ꓡꓳ꓿ ꓮ ꓟꓶ ꓣꓳ ꓚꓲ ꓛꓬ ꓥ ꓟꓲ ꓪꓴ-ꓢ ꓠꓲꓹ ꓡꓶꓽ ꓔꓯ ꓝꓲ ꓟꓳ ꓡꓳ ꓫ ꓗꓪ ꓓꓵꓽ ꓙ ꓢꓲ ꓢꓯꓸ ꓔꓬ ꓐꓷˍ ꓕꓯ ꓕꓱ ꓕꓲ ꓑꓸ ꓡꓰ ꓶꓼ ꓤ ꓫꓱꓹ ꓤ ꓟ ꓠꓬ ꓕꓳ ꓫꓸ ꓠꓯꓼ ꓡꓰ ꓕꓳ ꓮ ꓔꓲ ꓔꓲ ꓠꓽ ꓟꓶ ꓫꓬ ꓐꓴ ꓕꓲ ꓘꓳꓼ 40 ꓘꓳꓼ ꓥ ꓐꓴ꓿ ꓖꓳ ꓡꓱ ꓥ ꓟꓲ ꓣꓳ ꓠꓬ 40 ꓘꓳꓼ ꓕꓽ ꓗꓷ ꓡꓰ ꓝꓲ ꓡꓯ ꓥ꓿ ꓙꓳ ꓟ ꓙꓳ ꓟ ꓤ ꓕꓲ ꓣꓳ ꓐꓳ ꓕꓲ ꓟ ꓟꓶ ꓠꓹ ꓟ ꓠꓬ 15 ꓘꓳꓼ ꓠꓬ ꓟꓶ ꓫꓵ ꓡꓰ ꓥꓳ꓿ ꓖꓳ ꓟ ꓠꓬ ꓟꓶ ꓫꓵ ꓠꓹ ꓖꓳ ꓟ ꓕꓲ ꓢ ꓕꓽ ꓟꓶ ꓡꓰ ꓞꓲ ꓝꓲ ꓣꓳ ꓒꓵꓽ ꓶ ꓧꓪ ꓢꓴ ꓖꓶ ꓠꓲ ꓫꓸ ꓠꓯꓼ ꓟꓶ ꓡꓰ ꓠꓹ ꓟ ꓪ ꓠꓬꓲ ꓟꓶ ꓡꓰ ꓠꓹ ꓟ ꓢꓲ ꓘꓴ ꓕꓽ ꓟꓶ ꓫꓵ ꓝꓲ ꓚꓵ ꓚꓵ ꓟ ꓖꓶ ꓐ ꓡ ꓢꓴ ꓬꓲ ꓧꓪ ꓗꓪ ꓪꓴ-ꓢ ꓬꓲ ꓔꓯ ꓠꓲꓹ ꓟ ꓠꓯꓸꓼ ꓗꓪ ꓗꓶ ꓓ ꓕꓯ ꓕꓲ ꓘꓳꓼ ꓫꓱꓽˍ ꓟ ꓚ ꓖꓴ ꓗꓪ ꓣꓳ ꓫꓱꓽ ꓗꓷ ꓕꓯ ꓮꓸ ꓚꓵˍ ꓐꓰ ꓐꓬꓽ ꓬꓰˍ ꓟ ꓘꓶꓸ ꓠꓽ ꓟꓵꓽ ꓗꓪ ꓛꓲ ꓣꓳ ꓶꓼ ꓤ ꓫꓱꓹ ꓤ ꓣꓳ ꓔꓯ ꓖꓶ ꓡ ꓥꓳ ꓐꓯˍ ꓟ ꓕꓲ ꓫꓵꓽ꓿ ꓝꓮꓲ ꓠꓬꓲꓽ ꓫꓵꓽ ꓕꓲ ꓫꓵꓽ ꓠꓬ ꓘꓶꓽ ꓫꓵꓽ ꓫꓵꓽ ꓦꓬꓼ ꓠꓬꓲ ꓗꓪ ꓠꓬ ꓦꓻ ꓐꓰ ꓗꓴꓸ ꓙꓲꓽ ꓙꓳ ꓡꓳ꓿ ꓟꓴꓽ ꓗꓪ ꓗꓪ ꓠꓶꓽ ꓡꓳ꓿ ꓖꓳ ꓓꓱ ꓔꓲꓹ ꓖꓶ ꓢꓴ ꓬꓳ-ꓦ ꓠꓲ ꓐꓯ ꓡꓳ꓿ ꓖꓳ ꓟ ꓠꓬ ꓓ-ꓪꓴ ꓠꓬ ꓠꓴ ꓪꓽ ꓓꓵꓽ ꓙ ꓒꓳꓹ ꓬꓲꓼ ꓡ ꓢꓲ ꓠꓲꓹ ꓟ ꓡꓶꓸ꓾ ꓠꓲꓹ ꓟ ꓡꓶꓸ ꓟ ꓗꓸ ꓚꓵ ꓠꓬ ꓠꓴ ꓪꓽ ꓖꓳ ꓓꓱ ꓔꓲꓹ꓾ ꓖꓳ ꓓꓱ ꓔꓲꓹ ꓟ ꓟꓲ ꓕꓲ ꓟ ꓓꓰꓽ ꓟꓽ ꓥ꓾ ꓢꓲꓽ ꓫꓬ ꓟ ꓦ ꓗꓪ ꓐꓰ ꓔꓲꓹ꓿ ꓖꓳ ꓡꓱ ꓢꓲ ꓠꓲ ꓣꓳ ꓖꓳ ꓓꓱ ꓠꓽ ꓔꓲꓹ ꓖꓶ ꓢꓲ ꓠꓲ ꓘꓶꓽ ꓫꓵꓽ ꓑ ꓑ ꓙꓽ ꓢꓲ ꓢꓲꓽ ꓫꓬ ꓟ ꓦ ꓙꓲ-ꓢꓲ ꓒꓽ ꓬꓰ-ꓢꓴ ꓔꓯ ꓠꓲꓹ ꓟ ꓠꓯꓸꓼ ꓗꓪ ꓐꓽ ꓗꓶꓸ ꓓ ꓟ ꓕꓯ ꓗꓳꓹ ꓮꓽ ꓢꓳ ꓡꓲ ꓞꓲ ꓘꓳꓼ ꓗꓪ ꓟ ꓬꓲ-ꓢꓷ-ꓡꓰ ꓡ ꓞꓳ ꓐ ꓡꓰ ꓗꓷ ꓡꓰ ꓥꓳ꓿ ꓠꓲꓹ ꓟ ꓠꓯꓸꓼ ꓗꓪ ꓐꓰ ꓔꓶꓸ ꓗꓷ ꓓ ꓕꓯ ꓠꓬ ꓘꓶꓽ ꓫꓵꓽ ꓑ ꓑ ꓐꓰ ꓘꓶꓽ ꓫꓵꓽ ꓙꓲ ꓕꓱ ꓡꓱ ꓙꓲ ꓢꓲ ꓒꓽ ꓬꓲ ꓫꓵꓽ ꓬꓲ ꓧꓪꓽ ꓓꓳꓻˍ ꓐꓯˍ ꓟ ꓠꓬ ꓢꓯꓼ ꓟꓬ ꓟꓶ ꓢꓴ ꓕꓲ ꓣꓳ ꓘꓳ ꓣꓴ ꓠꓹ ꓟ ꓥꓳ ꓫꓵꓽ꓿ ꓖꓳ ꓕꓯ ꓠꓬ ꓶꓻ ꓛꓳ ꓫꓵꓸ ꓛꓳ ꓥꓳ꓾ ꓶꓻ ꓙꓳ ꓫꓵꓸ ꓙ ꓥꓳ꓾ ꓗꓹ ꓛꓲ ꓥꓳ꓾ ꓠꓲꓹ ꓒꓴ ꓥꓳ꓿ ꓢꓯꓼ ꓟꓬ ꓟꓽ ꓟꓶ ꓟꓶ ꓢꓲ ꓒꓽꓳ ꓢꓲ ꓒꓽ ꓟꓷꓽ ꓠꓷꓹ ꓘꓶꓽ ꓗꓪ ꓐꓰ ꓣꓱꓽ ꓢꓲ ꓠꓲ ꓙꓲ-ꓢꓴ ꓢꓲ ꓤ ꓥ ꓐꓳ ꓕꓯ ꓙꓱꓽ ꓘꓶꓽ ꓟꓶ ꓡꓰˍ ꓡꓳ꓿ ꓙꓳ ꓖꓳ ꓡꓱ ꓠꓬꓲ ꓢꓲ ꓒꓽ ꓬꓰ-ꓢꓴ ꓠꓽ ꓙ ꓖꓴˍ ꓐꓰ ꓔꓱꓹ ꓚꓵˍ ꓟ ꓐꓰ ꓢꓯꓼ ꓟꓬ ꓥ ꓡꓳ꓿ ꓣꓳ ꓠꓽ ꓟꓲ ꓠꓯ ꓗꓪ ꓟ ꓟꓽ ꓙꓳ ꓟ ꓫꓵꓻ ꓒꓴ ꓛꓸ ꓛꓸ ꓠꓲ ꓙ ꓖꓴ ꓡꓳ ꓒꓱ ꓮꓽ ꓙꓵ ꓐꓲ ꓡꓱꓼ ꓡꓱ ꓗꓹ ꓟ ꓟꓴꓽ ꓗꓪ ꓗꓴꓷꓼ ꓗꓪ ꓙꓰˍ ꓟ ꓢꓲ ꓒꓽ ꓬꓰ-ꓢꓴ ꓙ ꓖꓴ ꓔꓯ ꓛꓳ ꓢꓲ ꓠꓲ ꓙꓲ-ꓢꓴ ꓬꓰ ꓡꓯ꓿ ꓖꓳ ꓡꓱ ꓥ ꓐꓳ ꓕꓽ ꓠꓲꓹ ꓟꓲ ꓢꓲ ꓒꓽ ꓦꓲ ꓠꓬꓲ ꓕꓽ ꓠꓬ ꓟꓲꓽ ꓠꓽ ꓕꓽ ꓬꓰ ꓫꓸ ꓠꓯꓼ ꓚꓳ ꓐꓰ ꓬꓰ ꓓꓰꓽ ꓗ ꓥꓳ꓿ ꓒ ꓬꓰ ꓟ ꓐꓰ ꓕꓲ ꓡꓰ ꓠꓯꓼ ꓠꓯꓼ ꓧꓪꓸ ꓛꓲ ꓡ ꓕꓯ ꓠꓲꓹ ꓟ ꓟ ꓬꓲ ꓫꓵꓼ ꓢꓲ ꓒꓽ ꓬꓰ-ꓢꓴ ꓙ ꓖꓴ ꓔꓯ ꓘꓳ ꓣꓴ ꓟꓶ ꓡꓳ꓿ ꓙ ꓖꓴ ꓟ ꓠꓬꓲ ꓛꓲ ꓕꓳ ꓕꓲ ꓟ ꓠꓬꓲ ꓕꓳ ꓛꓲ ꓕꓳ ꓗꓷ ꓕꓽ ꓶꓼ ꓤ ꓫꓱꓸ ꓤ ꓟ ꓕꓳ ꓠꓲꓹ ꓒꓴ ꓗꓹ ꓛꓲ ꓠꓻ ꓢ ꓛꓳꓽ ꓒꓯꓹ ꓛꓳꓽ ꓤ ꓐꓴ ꓓꓰ ꓟꓳꓻ ꓕꓽ ꓪꓽ ꓢꓯꓼ ꓐꓽ ꓜꓰꓽ ꓪꓽ ꓢꓯꓼ ꓐꓽ ꓠꓲꓽ ꓳꓸ ꓟ ꓶꓼ ꓤ ꓫꓱꓸ ꓤ ꓥꓳ꓿ ꓖꓳ ꓡꓱ ꓠꓬꓲ ꓗꓹ ꓛꓲ ꓡꓳ ꓠꓲꓹ ꓒꓴ ꓡꓳ꓿ ꓬꓲꓼ ꓤ ꓠꓬꓲ ꓤ ꓐꓴ ꓠꓲꓹ ꓟꓲ ꓙ ꓖꓴ ꓐꓰ ꓗꓴꓸ ꓙꓲꓽ ꓙꓳ ꓢꓲ ꓠꓲ ꓙ ꓖꓴ ꓕꓱ ꓟ ꓠꓽ ꓟꓲ ꓠꓯ ꓙ ꓖꓴ ꓙꓳ꓾ ꓟꓴꓽ ꓗꓪ ꓙ ꓖꓴ ꓙꓳ꓿ ꓟꓲ ꓠꓯ ꓙ ꓖꓴ ꓠꓬ ꓢꓲ ꓒꓽ ꓠꓲꓹ ꓡꓶꓽ ꓔꓯ ꓝꓲ ꓛꓳ ꓕꓯ ꓶꓼ ꓤ ꓫꓱꓸ ꓤ ꓟꓶ ꓐꓷ꓿ ꓟꓴꓽ ꓗꓪ ꓙ ꓖꓴ ꓥ ꓟꓲ ꓟꓷꓽ ꓠꓷꓹ ꓘꓶꓽ ꓗꓪ ꓐꓰ ꓟꓽ ꓥ ꓠꓲꓹ ꓟ ꓗꓪ ꓐꓰ ꓠꓲ ꓝꓴ ꓔꓴ ꓡ ꓟ ꓗꓪ ꓐꓰ ꓬꓲ ꓧꓪ ꓧꓪ ꓪꓴ-ꓢ ꓤ ꓔꓲ ꓬꓰ-ꓢꓴ ꓙꓲ-ꓢꓴ ꓔꓯ ꓘꓳ ꓣꓴ ꓟꓶ ꓕꓯ ꓣꓳ ꓠꓯꓸ ꓟꓴꓽ ꓗꓪ ꓙꓲ-ꓣꓴ-ꓢ-ꓡꓱ ꓫꓵꓽ ꓗꓪ ꓛꓲ ꓡꓰ ꓥꓳ꓿ ꓮꓽ ꓙꓵ ꓢꓴ ꓛꓲ ꓠꓹ ꓟ ꓔꓯ ꓟꓳꓸ ꓓꓵꓽ ꓙ ꓧꓪꓸ ꓛꓲ ꓢꓲ ꓠꓲ ꓢꓲ ꓒꓽ ꓙ ꓖꓴ ꓗꓪ ꓚ ꓡꓯ꓾ ꓢꓲ ꓒꓽ ꓠꓲꓹ ꓡꓶꓽ ꓛꓳ ꓡꓯ꓿ ꓮꓽ ꓙꓵ ꓢꓴ ꓔꓯ ꓪꓴ-ꓢ ꓗꓪ ꓐꓰ ꓡꓻ ꓟ ꓣꓱꓽ ꓛꓰ ꓶꓼ ꓤ ꓫꓱꓹ ꓤ ꓐꓰ ꓮ ꓟꓶ ꓠꓻ ꓓꓴ ꓓꓽ ꓟ ꓥ ꓟ ꓗꓳ-ꓪꓲ 19 ꓠꓻ ꓐꓶꓽ ꓓꓰ ꓥ ꓟꓲ ꓮꓽ ꓙꓵ ꓢꓴ ꓔꓯ ꓫꓬꓼ ꓡꓰ ꓢꓲ ꓟꓲ ꓟꓲ ꓦ ꓐ ꓗꓴ ꓤ ꓡꓯꓸ ꓡ ꓟ ꓡꓰ ꓐꓰ ꓮ ꓟꓶ ꓡꓰ ꓟꓴꓽ ꓗꓪ ꓗꓴꓷꓼ ꓘꓳ ꓣꓴ ꓟꓶ ꓢꓴ ꓟꓴꓽ ꓗꓪ ꓑ ꓫꓬꓼ ꓐꓴ ꓒꓬꓱꓼ ꓡ ꓝꓲ ꓡꓯ꓿ ꓧꓪ ꓧꓪ ꓪꓴ-ꓢ ꓶꓼ ꓟꓴ ꓙꓲ ꓖꓶ ꓝꓲ꓿